ꓧꓪꓽ ꓧꓪꓽ ꓕꓲ ꓕꓲ ꓙꓰ ꓟꓵꓽ ꓘꓳꓼ ꓐꓰ ꓫꓸ ꓕꓱ ꓟ ꓙꓵꓽ ꓗꓪ ꓠꓬ ꓢꓲ ꓟꓯꓼ ꓓꓳ ꓠ ꓡꓰ ꓐꓳ ꓔ ꓟ Greening the Christian Millennium ꓐꓯˍ ꓟ ꓕꓳ ꓶ ꓑꓶꓸ ꓗꓪ ꓚꓳ A Green Christology ꓐꓯˍ ꓟ ꓢꓲ ꓒꓽ ꓬꓰ-ꓢꓴ ꓟꓵꓽ ꓘꓳꓼ ꓚꓱꓹ ꓓꓯ ꓟꓳꓸ ꓐꓯˍ ꓟ ꓐꓰ ꓬꓲˍ ꓟ ꓚꓱꓹ ꓔꓯ ꓝꓸ ꓢꓲ ꓣꓳꓽ ꓠ ꓠꓽ ꓓꓴ ꓬꓰ ꓡꓯ꓿ ꓢꓲ ꓒꓽ ꓬꓰ-ꓢꓴ ꓠꓬ ꓙꓱ-ꓣꓴ-ꓢ-ꓡꓱ ꓗꓪ ꓕꓳ ꓡ ꓟꓵꓽ ꓤ ꓜꓶꓽ ꓢꓲ ꓓꓵꓽ ꓡ ꓟ ꓥ ꓪ꓿ ꓟꓸ ꓘꓳ ꓕꓶ 21 ꓕꓱ ꓗꓪ ꓣꓳꓽ ꓡꓳꓸ ꓟꓳꓻ ꓪ ꓓꓻ ꓡꓳ꓿ ꓗꓳꓸ ꓟꓸ ꓟꓸ ꓘꓳ ꓶꓼ ꓓꓳ ꓫꓱꓹ ꓓꓳ ꓗꓪ ꓢꓲ ꓒꓽ ꓬꓰ-ꓢꓴ ꓡꓰ ꓬꓲ ꓗꓲꓸ ꓠꓬꓲꓸ ꓢꓲ ꓗꓪ ꓛꓳ ꓢꓴ ꓐꓴ ꓔꓯ ꓠꓴ ꓪꓽ ꓠꓬ ꓟꓴꓽ ꓗꓳꓸ ꓓꓵ ꓓꓵ ꓗꓪ ꓙꓰ ꓢꓲ ꓞꓳ ꓫꓵꓽ ꓥ ꓔ ꓑꓳꓸ ꓔꓯ ꓪꓴ-ꓢ ꓶꓼ ꓓꓳ ꓫꓱꓹ ꓓꓳ ꓚ ꓒꓬꓱꓼ ꓙꓰ ꓐꓰ ꓕꓱ ꓡꓱ ꓐꓯ ꓔ ꓡꓳ꓿ ꓢꓲ ꓒꓽ ꓬꓰ-ꓢꓴ ꓬꓲ ꓡꓯꓼ ꓐꓳ ꓔꓶꓸ ꓓꓴ ꓗꓪ ꓕꓯꓼ ꓔꓶꓸ ꓫꓵꓽˍ ꓟ ꓠꓬ ꓬꓲ ꓠꓬ ꓟꓵꓽ ꓘꓳꓼ ꓔꓯ ꓛꓳ ꓢꓲ ꓞꓳ ꓤ ꓮ ꓡꓲ ꓫꓵꓽˍ ꓟ ꓖꓴ ꓡꓰ ꓡꓯꓼ ꓐꓳ ꓔꓶꓸ ꓓꓴ ꓓꓯꓽ ꓢꓲ ꓗꓪ ꓕꓯꓼ ꓔꓶꓸ ꓫꓵꓽˍ ꓟ ꓥ ꓢꓲ ꓠꓬꓲ ꓢ ꓦꓬꓼ ꓗꓸ ꓠꓯꓸ ꓢꓯꓸ ꓬꓲꓼ ꓡ ꓟ ꓥ ꓟ ꓪꓴꓸ ꓠꓬꓲ ꓠꓲ ꓕꓱ ꓟ ꓠꓬ ꓚꓲ ꓘꓶꓽ ꓓꓽ ꓟ ꓥ ꓡꓳ꓿ ꓮ ꓡꓲꓳ ꓐꓯ ꓠꓬ ꓪꓴ-ꓢ ꓕꓲ ꓣꓳ ꓠꓬ ꓞꓳ ꓤ ꓕꓲ ꓣꓳ ꓫꓵꓽˍ ꓟ ꓡꓰ ꓐꓰ ꓕꓲ ꓡꓰ ꓫꓵꓽˍ ꓟ ꓥ ꓟ ꓪꓴꓸ ꓠꓬꓲ ꓠꓲ ꓬꓲ ꓠꓬ ꓟꓵꓽ ꓘꓳꓼ ꓔꓯ ꓮꓽ ꓘꓶꓸ ꓒꓵꓽ ꓢꓴ ꓥ ꓡꓳ ꓐꓯˍ ꓟ ꓬꓲ ꓢꓷꓸ ꓡꓰ ꓓꓴ ꓕꓲ ꓟ ꓥ ꓪ꓿ ꓢꓲ ꓒꓽ ꓬꓰ-ꓢꓴ ꓪꓴ-ꓢ ꓐꓯ ꓘꓶ ꓔꓯ ꓠ ꓠꓹ ꓢꓲ ꓬꓰˍ ꓟ ꓟꓬꓱꓽ ꓥ ꓔ ꓑꓳꓸ ꓠꓬ ꓞꓳ ꓤ ꓐꓰ ꓚꓰꓼ ꓢꓴ ꓢꓲ ꓒꓽ ꓪꓴ-ꓢ ꓠꓬꓲꓽ ꓗꓴꓸ ꓚ ꓗꓪ ꓧꓳꓹ ꓡꓯꓽ ꓧꓳ ꓝꓲˍ ꓟ ꓠꓻ ꓓꓴ ꓒꓬꓽ ꓓꓴ ꓔꓯ ꓠꓻ ꓫꓬꓹ ꓒꓬꓽ ꓫꓬꓹ ꓖꓶˍ ꓟ ꓞꓳ ꓤ ꓠꓲꓹ ꓟ ꓒꓳꓹ ꓡꓰ ꓡ ꓠꓹ ꓟ ꓐꓱ ꓶ ꓟꓸ ꓖꓶˍ ꓟ ꓕꓱ ꓡꓱ ꓬꓰˍ ꓟ ꓠꓯꓸꓼ ꓗꓪ ꓮ ꓕꓯꓽ ꓥ ꓟꓲ ꓕꓱ ꓡꓱ ꓮꓽ ꓓꓲꓽ ꓬꓰ ꓓ ꓥ ꓐꓯˍ ꓟ ꓟꓽ ꓙꓳ꓿ ꓬꓲ ꓠꓬ ꓒꓴ ꓒꓴ ꓡꓯꓽ ꓡꓯ ꓮꓽ ꓙꓵ ꓢꓴ ꓐꓱ ꓶ ꓕꓱ ꓡꓱ ꓬꓰˍ ꓟ ꓥ ꓪ꓿ ꓬꓲ ꓕꓲ ꓞꓲꓼ ꓡꓱꓸꓼ ꓪꓴ-ꓢ ꓐꓱ ꓶ ꓢꓯꓼ ꓕꓵꓼˍ ꓟ ꓚꓱꓹ ꓙˍ ꓟ ꓟꓬꓱꓽ ꓬꓰˍ ꓟ ꓮꓽ ꓙꓵ ꓠꓬ ꓟꓽ ꓓ ꓪꓴꓽ ꓖꓴ ꓡꓰˍ ꓟ ꓙꓲ ꓖꓴ ꓙꓳˍ ꓟ ꓥ ꓡꓳ꓿ ꓖꓳ ꓟ ꓪꓴꓸ ꓠꓬꓲ ꓠꓲ ꓝꓲ ꓓꓴ ꓒꓳ-ꓡꓳ ꓡꓰ ꓮ ꓡꓲ ꓐꓯˍ ꓥ ꓐꓯ ꓠꓬ ꓢꓲ ꓒꓽ ꓬꓰ-ꓢꓴ ꓠꓬ ꓚꓰꓼ ꓓ ꓟ ꓮꓽ ꓙꓵ ꓠꓯꓸꓼ ꓗꓪ ꓟꓽ ꓓ ꓣꓳ ꓠꓬꓲ ꓚꓲˍ ꓟ ꓬꓲ ꓚꓳꓹ ꓟꓴ ꓠꓯꓸꓼ ꓗꓪ ꓔꓬ ꓡꓳ ꓐꓰ ꓕꓱ ꓡꓰ ꓟꓸ ꓟꓲ ꓚ ꓔ ꓟ ꓥ ꓡꓳ꓿ ꓢꓲ ꓒꓽ ꓬꓰ-ꓢꓴ ꓠꓬ ꓣꓳꓽ ꓟꓲ ꓠꓯ ꓞꓳ ꓤ ꓡꓰ ꓟꓳꓻ ꓪ ꓟꓽ ꓓ ꓟ ꓪꓴ-ꓢ ꓡꓰ ꓚꓰꓼ ꓔ ꓟ ꓚꓱꓹ ꓠꓯꓸꓼ ꓗꓪ ꓓꓽ ꓪꓴꓸ ꓥ ꓡꓳ꓿ ꓟꓴꓽ ꓗꓪ ꓐꓰ ꓟꓲ ꓠꓯ ꓗꓪ ꓟꓳꓻ ꓪ ꓓꓻˍ ꓟ ꓐꓰ ꓟꓳꓻ ꓪ ꓟꓽ ꓓ ꓟ ꓮꓽ ꓙꓵ ꓠꓬ ꓬꓲ ꓡꓰ ꓚꓰꓼ ꓔ ꓟ ꓔꓯ ꓑꓯꓹ ꓟꓶˍ ꓡꓳ꓿ ꓙꓵꓽ ꓠꓲꓹ ꓕꓲ ꓗꓪ ꓔꓬ ꓢꓴ ꓥ ꓟꓲ ꓗꓴꓷꓼ ꓔꓯ ꓙꓵꓽ ꓢꓴ ꓢꓲꓽ ꓒ ꓐꓴ ꓥ ꓟꓲ ꓙꓵꓽ ꓪ ꓙꓳ ꓢꓴ ꓥ ꓟꓲ ꓮꓽ ꓙꓵ ꓠꓬ ꓬꓲ ꓠꓯꓸꓼ ꓗꓪ ꓥ ꓢꓲ ꓬꓲ ꓐꓱ